ᒪᒃᑯᑦ, ᖁᔭᓐᓇᒦᒃ ᐃᓄᖃᑎᒃᑲ. Everyone, good morning. ᐱᑦᑎᐅᓛᖑᕗᖓ ᐅᓪᓛᒃᑯᑦ, ᐅᓪᓗᒥ ᐊᐅᓚᑦᑎᔨᐅᓂᐊᕋᒪ ᐃᓅᓪᓗᓂ ᓯᓚᑦᑐᖅᓴᕐᕕᖕᒥ ᐃᓕᓐᓂᐊᕐᓗᓂ. ᐅᓪᓗᒥ ᑲᑎᒪᔪᑦ ᐅᖃᖅᑎᐅᓂᐊᖅᑐᑦ Mr. Richard Franklin Pajok, Jamie ᑕᒃᑭᕈᕐᓗ, Nooks Lindell, Tamara Tapani. ᐊᑏ ᐅᖃᓪᓚᓚᐅᐱᓪᓚᒃᑕ. ᐅᓪᓗᒥ ᐃᓚᐅᔪᑦ. ᐃᒪᓐᓇ ᐃᓚᐅᔪᓐᓇᖅᐳᑎᑦ ᑕᕝᕗᓂ. ᒫᓐᓇ ᑎᑎᕋᕈᓐᓇᖅᐳᑎᑦ ᓂᓪᓕᕈᒪᔭᕐᓂᒃ ᐊᐱᖅᑯᑎᖕᓂᒃ. ᑖᓐᓇ ᐅᖃᓪᓚᖅᑲᐅᔪᖅ ᐱᓪᓗᒍ ᐃᓅᓪᓗᓂ ᓯᓚᑦᑐᖅᓴᕐᕕᖕᒥ ᐃᓕᓐᓂᐊᕐᓗᓂ ᖃᓄᐃᓕᖓᒋᐊᖃᖅᐸ? ᖃᓄᐃᓕᖓᓚᐅᖅᐸ ᐃᓕᓐᓂᐊᕆᐊᖅᓯᒪᓪᓗᑎᑦ ᓯᓚᑦᑐᖅᓴᕐᕕᖕᒥ? ᑐᓴᕈᒪᔭᕗᑦ. ᖃᓄᕐᓗ ᐃᓕᓐᓂᐊᕈᑏᑦ ᓇᓂᓚᐅᖅᐱᒋᑦ? ᐊᒻᒪᓗ ᖃᓄᖅ ᖃᓪᓗᓈᓄᑦ ᓅᓐᓇᕕᑦ? ᐃᓅᓯᕐᓄᓪᓗ ᖃᓄᖅ ᐊᒃᑐᐃᓯᒪᕙ? ᖃᓄᖅ ᐃᑲᔪᖅᑕᐅᓯᒪᕕᑦ ᐃᓕᓐᓂᐊᕐᓂᕐᒧᑦ? ᑐᙵᓇᓚᐅᕈᓛᖅᐸᑦ ᐊᔪᕐᓇᖅᑐᖃᓚᐅᖅᐳᑦ. ᑕᐃᑯᖓᓗ, ᑕᐃᒍᒐᕐᕕᖕᒧᑦ ᐅᐸᖃᑦᑕᓚᐅᖅᐱᑦ? ᑕᒪᕐᒥᒃ ᖃᐃᖁᕙᒃᑲ ᐅᕙᖓ ᐱᒋᐊᕐᓂᐊᖅᐳᖓ ᐊᑎᖃᖅᑐᑦ ᒪᓕᒡᓗᒋᑦ ᑎᑎᕋᖅᓯᒪᔭᒃᑲ. ᐊᑏ Richard Pajok. ᐅᓪᓛᒃᑯᑦ, ᐊᑏ ᑐᙵᓱᒋᑦ, ᓂᓪᓕᕈᒪᕖᑦ? ᐅᓪᓛᒃᑯᑦ. ᐃᓕᖕᓄᑦ ᐅᖃᓪᓚᖅᐳᖓ Montreal-ᒥᑦ ᓄᓇᓐᓂᑦ. ᐅᖃᕈᓐᓇᖅᐳᖓ ᖃᓄᐃᓕᖓᓚᐅᕆᐊᖓ ᓯᓚᑦᑐᖅᓴᕐᕕᖕᒦᓪᓗᖓ. ᖃᓄᐃᓕᖓᒋᐊᕋᔭᕐᓂᖓᓗ ᐃᓕᓴᕆᐊᕈᕕᑦ ᐅᖃᐅᓯᖃᕈᓐᓇᖅᐳᖓ. 17-ᖑᓪᓗᖓ ᓯᓚᑦᑐᖅᓴᕐᕕᖕᒧᐊᖅᐳᖓ ᐃᒻᒪᑲᓪᓚᒃ. Bachelor degree-ᑖᖅᐳᖓ 1998-ᒥ Memorial University-ᒥ. ᐊᓯᖏᓐᓄᑦ ᓯᓚᑦᑐᖅᓴᕐᕖᓐᓄᑦ ᐅᐸᓚᐅᖅᖢᖓ. Bachelor-ᑖᕋᒪ Labrador-ᒧᑦ ᐅᑎᕋᒪ. ᐃᓕᓐᓂᐊᙱᖦᖢᖓ ᐃᖅᑲᓇᐃᔭᕆᐊᖅᖢᖓ Ottawa-ᒥ ᑲᓇᑕᐅᒐᕙᒃᑯᖏᓐᓄᑦ ᓴᓇᔭᖅᑐᖅᖢᖓ. ᑕᕝᕙᓂ ᐃᖅᑲᓇᐃᔭᖅᖢᖓ. ᐃᓕᓐᓂᐊᓚᐅᖅᓯᒪᒐᒪ Masters-ᓂᒃ ᑎᒍᓯᓇᓱᐊᖅᖢᖓ. 1997-ᒥ ᑎᒍᓚᐅᖅᐸᕋ. ᐱᓕᕆᐊᕋ ᒐᕙᒪᒃᑯᓂᒃ ᓄᖅᑲᕋᒪ ᐊᕐᕌᓂ. ᓄᑖᒧᑦ ᐃᖅᑲᓇᐃᔮᖅᓯᐅᓕᕋᒪ. ᐃᓕᓴᐃᔨᙳᖅᐳᖓ McGill University-ᒥ ᓯᓚᑦᑐᖅᓴᕐᕕᖕᒥ Montreal-ᒥ ᐃᖅᑲᓇᐃᔭᓕᓚᐅᖅᐳᖓ. ᖃᐅᔨᓴᐃᓂᕐᒥᒃ ᐃᓕᓴᐃᔾᔪᑎᓂᒃ ᐃᓕᑦᑐᖓ ᐊᕐᕌᓂ. ᐊᖏᖅᑕᐅᒐᒪ PhD-ᒧᑦ September-ᒥ ᐱᒋᐊᕐᓂᐊᖅᑐᖓ. ᐃᓅᓕᓴᐅᑎᓄᑦ ᖃᓄᖅ ᐊᑐᖅᓯᒪᔪᒥᒃ ᕿᒥᕐᕈᐊᕐᓂᐊᕋᒪ ᖃᐅᔨᓴᐃᓗᒍ ᐃᓕᓴᕐᓗᖓ. ᐃᓕᓐᓄᑦ ᐅᖃᕈᒪᑐᐃᓐᓇᖅᐳᖓ. ᐃᓅᓯᕐᓂᒃ ᐅᐃᕈᔾᔨᑕᐅᔪᓐᓇᖅᐳᑎᑦ ᐊᒥᓱᓄᑦ ᑐᓗᖅᑕᐅᑎᓄᑦ. ᐅᐸᒍᒪᔭᕐᓄᑦ ᑕᒪᒃᑯᐊ ᐊᖅᑯᑎᒥ ᐊᒡᕕᐊᕈᑕᐅᓲᑦ ᐅᓄᖅᐳᑦ ᑕᒻᒪᖅᑕᕈᓐᓇᖅᐳᑎᓪᓗ. ᐃᓕᓐᓂᐊᕈᑎᒋᑐᐃᓐᓇᕋᕕᒋᑦ ᐃᓱᒫᓗᒋᓗᐊᙱᓪᓗᒋᑦ. ᐃᓅᓪᓗᓂ ᓄᑖᓄᑦ ᐊᒃᓱᐊᓗᒃ ᐃᓕᑦᑐᒐᑦᑕ ᐃᓕᓴᕐᕕᖕᒥᓗ ᐃᓕᑦᓯᔪᓐᓇᑦᑎᐊᖅᖢᑕ. ᐊᔪᙱᑦᑐᑲᓪᓛᓘᒐᑦᑕ ᑕᒪᐅᓇ ᓄᑖᓄᑦ ᑎᒍᓯᒋᐊᕐᓂᕐᒥᒃ ᐊᑎᒋᐊᕐᓂᕐᒥᒃ ᐃᓅᓪᓗᑕ. ᑕᒻᒪᖅᖢᓂᓗ ᐃᓕᓐᓂᐊᕈᑎᓱᐃᓐᓇᐅᒻᒪᑦ. ᐃᒪᓐᓇᓗ ᐃᓕᓴᕐᓗᑎᒃ ᐆᒧᖓ ᑐᕌᕋᓗᐊᕈᕕᑦ ᖃᐅᔨᑳᓪᓚᒃᑯᕕᑦ ᑖᓐᓇᓕ ᐱᓕᕆᐊᕆᓗᒍ ᐊᔪᕐᓂᐊᖅᑕᕋ ᖁᕕᐊᒋᓐᓂᐊᙱᓐᓇᒃᑯ. ᐊᓯᐊᓄᑦ ᓅᒍᓐᓇᕆᕗᑎᑦ ᐃᓕᓴᕐᓂᕐᒧᑦ. ᐊᓯᐊᓄᑦ ᐱᓕᕆᐊᒃᓴᒧᑦ ᑐᕌᖅᑐᒥᒃ. ᐅᕙᖓᓕ ᐃᓅᓯᓐᓂ, ᐃᓅᓯᕋ ᐊᓯᔾᔨᖅᐸᓪᓕᐊᔪᖅ ᒪᓂᒃᖢᒍ ᑕᑯᔪᒪᔭᒃᑲ, ᐱᓕᕆᐊᕆᒋᐊᕈᒪᔭᒃᑲ, ᐃᓕᑦᑐᒪᔭᒃᑲ ᐊᓯᔾᔨᖅᐸᒃᖢᒋᑦ ᐃᓕᓐᓂᐊᖅᐳᖓ. ᐃᓕᓐᓂᐊᕐᓂᖅ ᓄᖅᑲᕐᕕᖃᙱᒻᒪᑦ. ᐃᓅᓯᐅᒃᑖᑦᑎᓐᓂ ᐃᓕᓐᓂᐊᕐᓂᐊᕋᑦᑕ. ᑎᒍᑦ ᐃᓕᓐᓂᐊᙱᓐᓇᕐᓗᑕ ᐃᓅᓂᐊᖅᑐᒍᑦ ᐃᓱᒪᒋᓱᖓᕈᑦᑎᒍ, ᐄ, ᑕᐃᒪᓐᓇᐃᒻᒪᑦ. ᖁᔭᓐᓇᒦᒃ ᐱᑦᑎᐅᓛᖅ. ᖁᔭᓐᓇᒦᒃ Richard ᑭᓇᐅᓂᕐᓂᒃ ᓇᓗᓇᐃᔭᕋᕕᑦ. ᐊᒻᒪ ᐃᓅᓯᖅ ᐅᖃᐅᓯᕆᒐᓐᓂᒃ ᐃᓕᓐᓂᐊᕐᓃᓪᓗ. Tamara-ᒧᖅᑲᐃ ᑕᑉᐹᓂ ᓂᓪᓕᕈᓐᓇᖅᓯᕙ. ᐅᓪᓛᒃᑯᑦ ᑕᒪᑉᓯ. ᑕᐅᑐᙱᓐᓇᑦᑕ ᑭᒃᑯᑦ. ᑕᐅᑐᙱᓐᓇᑦᑐᒍᑦ. Carleton-ᒥ ᐃᓕᓐᓂᐊᕋᓂᓵᕋᒪ. ᓄᓇᕗᑦ ᓯᕗᓂᒃᓴᕙᒻᒥ ᐃᓕᓐᓂᐊᓚᐅᖅᖢᖓ. ᓯᓚᑐᖅᐱᒻᒧᐊᓚᐅᕋᒪ. ᐊᑯᓂᑲᓪᓚᒃ ᐃᓕᓐᓂᐊᖅᐳᖓ. ᓄᖅᑲᕋᒪ. ᓚᐅᕋᒪ. ᑭᓯᐊᓂ ᐃᓕᓐᓂᐊᖅᖢᓂ ᐊᔾᔨᒌᙱᑦᑐᐊᓗᖕᓂ ᑎᑭᑕᐅᓐᓇᕐᒪᑦ. ᐊᒻᒪᓗ ᐃᓕᓐᓂᐊᕈᒪᔭᕗᑦ ᐊᓯᔾᔨᕐᓗᑎᒃ ᐱᔪᓐᓇᕐᒥᖕᒪᑕ ᐊᓯᐊᓄᑦ ᓅᑦᑐᓐᓇᓲᖑᒐᑦᑕ. ᐃᓅᓯᓕᕆᓂᕐᒥᒃ ᐃᓕᓐᓂᐊᖅᓯᒪᒐᒪ ᐋᒃᑲ, ᐄ, social worker. ᐃᓱᒪᕗᓪᓗ ᕿᒥᕐᕈᐊᕐᓂᕐᒥᒃ ᐊᒻᒪᓗ ᖃᕆᑕᕐᒧᑦ ᖃᐃᓴᐃᓚᐅᖅᖢᖓ ᐊᔪᕐᓇᓗᐊᒻᒪᑦ ᕿᒪᒃᖢᒍ ᐊᓯᐊᓄᑦ ᓅᓚᐅᕐᒥᒐᒪ ᓄᓇᖃᖅᑳᖅᑐᑐᖃᕐᓄᑦ ᐃᓕᓐᓂᐊᕈᑎᓄᑦ ᓅᓐᓇᒪ ᓂᕈᐊᕈᓐᓇᓚᐅᕋᒪ ᓇᓕᐊᓐᓂᒃ ᐃᓕᓐᓂᐊᕈᒪᔭᓐᓂᒃ. Soul-ᓕ ᐊᒃᓱᕈᕐᓇᖅᑐᖅ ᐃᓱᒪᒃᑯᑦ. ᐃᓚᖏᓪᓗ ᖃᐅᔨᒪᙱᑦ, ᐃᓚᖏᑦ ᖃᐅᔨᓴᖅᑕᐅᓐᓇᕐᒪᑕ ᐊᒃᓱᕈᕐᓇᕐᒪᑕᓗ ᕿᒥᕐᕈᐊᖅᖢᒋᑦ ᐃᓕᓐᓂᐊᕋᓱᒃᖢᒋᑦ. ᐅᕙᖓᓕ ᖃᐅᔨᒪᔭᓐᓄᑦ ᑕᐅᑐᙳᐊᖅᑕᓐᓄᑦ ᓵᒋᐊᖅᑲᓚᐅᕋᒪ. Minor-ᒧᑦ ᒥᑭᓐᓂᖅᓴᓄᑦ ᐃᓕᓐᓂᐊᒐᓄᑦ ᐊᓯᔾᔨᓚᐅᕋᒪ ᓄᑕᕋᕋ 9-ᓂ ᐅᑭᐅᖃᕋᒥ. ᓯᓚ high school-ᒥ ᐃᓕᓐᓂᐊᕐᕕᖕᒥ ᐱᐊᓂᒃᑲᒪ. ᓯᓚᑦᑐᖅᓴᕐᕕᖕᒥᓗ ᐃᓕᓐᓂᐊᕋᒪ ᐃᓅᓯᓕᒫᖓᓂ ᐃᓕᓐᓂᐊᖅᐳᖓ. ᒫᓐᓇ ᓄᕙᒃᑐᐊᕐᓂᖅ ᐱᓪᓗᒍ. ᒫᓐᓇ ᓱᒃᑲᐃᑦᑐᒍᑦ ᐊᖏᕐᕋᖅᓯᒪᒐᑦᑕ ᖁᕕᐊᓇᖅᖢᓂᓗ ᐃᓚᒌᒥᒃ ᑲᑎᙵᓪᓗᓂ ᖃᐅᔨᕙᓪᓕᐊᕐᓇᕐᒪᑦ. ᓇᖕᒥᓂᑦᑎᓐᓂ. ᑭᓇᑐᐃᓐᓇᖅ ᓯᓚᑦᑐᖅᓴᕐᕕᖕᒧᑦ ᐃᓱᒪᔪᖅ ᐃᓕᓐᓂᐊᕆᐊᕈᒪᓗᓂ. ᐃᓕᓐᓂᒃ ᐃᓴᒋᓗᑎᒃ. ᐃᓕᓐᓄᑦ ᐊᒃᑐᐃᓂᐊᕐᒪᑦ. ᐃᕝᕕᑦ ᑎᒍᒥᐊᕐᓂᐊᖅᑕᐃᑦ ᐃᓕᓐᓂᐊᕈᒪᔭᐃᑦ. ᐊᒃᓱᕈᖅᐸᓚᐅᖅᐳᖓ. 2016, 17, ᐊᒻᒪᓗ 18-ᒥ ᓴᐱᓕᓚᐅᖅᓯᒪᒐᒪ ᐱᐊᓂᒍᓐᓇᖃᓱᒋᙱᖦᖢᖓ ᐊᔭᐅᕆᐊᖃᓚᐅᖅᐳᖓ ᐅᕙᓐᓄᑦ. ᑕᐃᑲᓂᓗ ᓄᓇᖃᖅᑳᖅᑐᓄᑦ ᐃᑲᔪᖅᑎᓂᒃ ᐅᐸᒃᐸᓚᐅᕋᒪ ᐃᑲᔪᖅᑕᐅᓪᓗᖓ ᑲᔪᑎᑕᐅᓇᓱᒃᖢᖓ ᐃᑲᔪᖅᑕᐅᑦᑎᐊᖃᑦᑕᓚᐅᕋᒪ ᐅᖃᓪᓚᒡᕕᐅᓪᓗᖓ. ᒫᓐᓇ ᑕᐃᒪᓐᓇᑦᑕᐅᖅ ᐃᑲᔪᖅᑑᒐᓗᐊᖅ ᐃᓐᓇᐃᑦ ᑕᕝᕙᓂ ᓄᓇᖃᖅᑳᖅᑐᓄᑦ ᐃᑲᔪᖅᑏᑦ ᓯᓚᑦᑐᖅᓴᕐᕕᖕᒦᑦᑐᓂᒃ. ᐊᓪᓚᐅᓂᖅᓴᐅᒻᒪᑕ ᐃᓄᖕᓂᒃ ᐃᓚᑖᕆᐊᖃᕋᓗᐊᖅᐳᒍᑦ ᐃᓐᓇᕐᓂᒃ. ᐃᓄᖕᓂᒃ, ᐃᓐᓇᕐᓂᒃ ᐃᓚᐅᖁᔭᖃᑦᑕᕋᑦᑕ ᓂᕿᑦᑎᓐᓂᒡᓗ ᓂᕆᔪᓐᓇᖅᐸᒡᓗᑕ ᐅᖃᐅᑎᔪᓐᓇᖅᑕᑎᑦ ᑕᑯᔪᒪᔭᕐᓂᒃ. ᐃᓐᓇᐅᓪᓗᓂ ᐃᓐᓇᐅᓪᓗᓂ ᐃᓕᓐᓂᐊᕈᓐᓇᕋᑦᑕ ᐊᒻᒪ ᐃᓕᓐᓂᐊᕈᒪᔭᑎᑦ ᓂᕈᐊᕐᓗᒋᑦ ᐱᔪᓐᓇᕋᕕᑦ ᑕᕝᕙ ᐃᓐᓇᐅᓕᖅᖢᓂ ᐃᓱᒪᖅᓲᑎᐊᓐᓂ. ᑕᐃᒪᓐᓇ ᐃᑲᔪᖅᑎᖃᖅᖢᓂ ᐱᒻᒪᕆᐊᓘᒻᒪᑦ. ᐃᑲᔪᖅᑕᐅᔪᒪᓂᕐᒧᑦ, ᐃᑲᔪᖅᑎᖃᕈᒪᓂᕐᒧᑦ, ᑐᒃᓯᖃᖅᓯᒪᒑᖓᑦᑕ ᐱᑕᖃᕈᓐᓇᕐᒪᑦ. ᐊᒻᒪᓗ ᐃᓕᓐᓂᐊᖃᑎᒋᔭᐃᑦ, ᐃᓕᓐᓂᐊᖅᑕᕕᑦ ᐊᔾᔨᖓᓂᒃ ᖃᐅᔨᒍᓐᓂ, ᐄ, ᐱᓕᕆᖃᑎᒋᔪᓐᓇᖅᑕᐃᑦ. ᐄ, ᑕᐃᒍᒐᕐᕕᖕᒦᖃᑦᑕᕆᕗᖓᑦᑕᐅᖅ ᕿᓂᕐᓗᖓ ᑭᐅᔭᕆᖃᖅᑕᓐᓂᒃ. ᐃᓅᓯᕆᒐᓐᓂᒃ ᐃᕝᕕᑦ ᐅᑭᐅᑦ ᑎᓴᒪᑦ ᐊᕗᖔᓘᙱᒻᒪᑦ ᕿᓚᒥᑯᓗᒃ. ᐃᑲᔪᕈᒪᔪᑦ ᒪᑯᐊᓗ ᐊᑐᐃᓐᓇᐅᔪᑦ ᐊᑐᒋᑦ ᐃᓕᓐᓂᐊᕆᐊᕈᕕᑦ. ᑕᕝᕙᑐᐊᖅ. ᖁᔭᓐᓇᒦᒃ Tamara. Carleton-ᒥᓕ 2018-ᒥ ᐃᓕᓐᓂᐊᕌᓂᓛᕐᒪ. ᑕᐃᑲᓂ ᓄᓇᖃᖅᑳᖅᑐᑐᖃᐃᑦ ᑐᑦᑕᕐᕕᖓᓃᓚᐅᕋᒪ ᑐᙵᓱᕝᕕᖓᓂ ᑖᓐᓇ ᐱᒋᐊᖅᑎᓚᐅᕋᒃᑯ. ᐃᖅᑲᐃᑎᑉᐸᒻᒪ ᑖᓐᓇ ᓴᖅᑭᓚᐅᖅᓯᒪᔭᕋ ᐱᓪᓗᒍ. ᐃᓕᖕᓄᓪᓗ ᑭᒡᒐᖅᑐᐃᓗᑎᒃ ᐃᓱᒪᒋᔭᕐᓂᒃ, ᓂᕆᐅᒋᔭᕐᓂᒃ, ᐃᑲᔪᖅᑕᐅᔪᒪᓂᕐᓂᒃ ᑐᒃᓯᕋᖃᑦᑕᕆᐊᖃᖅᐳᑎᒃ. ᓯᓚᑦᑐᖅᓴᕕᒻᒧᑦ ᐃᓯᕋᓱᒡᓗᓂ. ᐊᖏᔪᐊᓗᒻᒧᑦ Carleton 50,000-ᓂᒃ ᐃᓕᓐᓂᐊᖅᑐᖃᕐᒪᑦ. ᐃᓅᖃᑎᓐᓂᒃ ᕿᓂᖅᑐᐊᓘᒐᒪ ᐱᑕᖃᔭ. ᐃᓅᖃᑎᖃᕐᓂᐊᖅᑐᒃᓴᐅᒐᕕᑦ ᐊᑏ ᐃᓅᖃᑎᑎᑦ ᕿᓂᖅᐸᒡᓗᒋᑦ. ᐃᓕᓐᓂᐊᕈᒪᔭᕐᓂᒃ ᓂᓪᓕᕆᐊᖃᖅᐳᑎᑦ ᐊᐅᓚᓪᓕᔨᓄᑦ. ᐊᖏᔪᑲᓪᓛᓘᒻᒪᑦ Carleton ᓯᓚᑦᑐᖅᓴᕐᕕᒃ. ᐄ, ᓂᐱᕗᑦ ᐊᑐᕆᐊᖃᓕᓲᕗᑦ ᐃᓄᑑᓕᕌᖓᑕ ᓇᖕᒥᓂᖅ ᐊᐅᓚᓐᓇᓱᒃᖢᑕ. ᐊᑏ ᓂᓪᓕᖃᑦᑕᕆᑦ. ᐊᑏ Jamie. ᐊᒻᒪ ᓄᒃᓴ ᐅᖃᓐᓂᕐᓂᐊᖅᐳᖅ. Jamie, ᑐᙵᓱᒋᑦ. ᐅᓪᓛᒃᑯᑦ. Jamie Takior, Gjoa Haven-ᒥᐅᑕᐅᕗᖓ. ᐃᖃᓗᖕᓃᑦᑐᖓ ᒫᓐᓇ ᐃᓕᓐᓂᐊᖅᖢᖓ. ᓄᓇᕗᑦ ᓯᓂᒃᓴᕗᒻᒧᑦ ᐅᐸᓚᐅᖅᐳᖓ 2016-17-ᒥ ᐅᑭᐅᖅ ᐊᑕᐅᓯᕐᒧᑦ. Grade 12 ᐱᐊᓂᑐᐊᕋᒃᑯ ᓄᓇᕗᑦ ᓯᓂᒃᓴᕗᒻᒧᑦ ᐅᐸᓚᐅᖅᐳᖓ. ᐊᐅᔭᒃᑯᑦ ᑭᓯᐊᓂ ᐃᖅᑲᓇᐃᔭᖃᑦᑕᓚᐅᖅᐳᖓ ᐃᓕᓐᓂᐊᕋᒪ. ᑖᒃᑯᐊᓕ ᐃᓅᓯᕆᓯᒪᔭᒃᑲ ᒫᓐᓇ ᐃᓕᓐᓂᐊᖅᖢᖓ. June-ᒥ ᐃᓕᓐᓂᐊᕐᓂᐊᕋᑦᑕ, ᐃᓕᓐᓂᐊᕌᓂᕐᓂᐊᕋᑦᑕ 20-ᐅᔪᒍᑦ. ᐊᒃᓱᐊᓗᒃ ᖁᕕᐊᒋᔭᕋ ᐱᐊᓂᖕᓂᐊᖅᑐᐊᓐᓂᐅᒐᒪ ᐃᓕᓐᓂᐊᖅᑕᓐᓂᒃ. ᒪᓕᒐᓕᕆᓂᕐᒧᑦ ᐱᓕᕆᓇᓱᐊᕐᓂᐊᕋᒪ. ᒪᓕᒐᓕᕆᓂᕐᒧᑦ ᐃᓕᓐᓂᐊᕋᒪ. ᖁᕕᐊᒋᓇᐃᓱ ᑕᐃᒍᐃᕗᖓ, ᑎᑎᕋᖅᐳᖓ, ᖃᐅᔨᓴᐃᕗᖓ. ᐊᓯᖏᓐᓂᒃ ᐱᓕᕆᓗᐊᙱᑉᐳᖓ, ᐊᒃᓱᐊᓗᒃ ᑕᒪᓐᓇ ᐱᔭᕆᑐᓪᓗᓂ ᐱᑦᑎᐊᕆᐊᖃᕐᒪᑦ ᐃᓱᒪᒋᓗᒍ. Richard ᐅᖃᖅᑲᐅᒻᒪᑦ. ᐃᒻᒥᓂᒡᓕᒎᖅ ᐃᓕᓐᓂᐊᖅᓯᒪᒐᒥ ᐊᓯᔾᔨᖅᐸᒃᖢᑎᒃ ᐃᓕᓐᓂᐊᖅᑐᑦ. ᒪᓕᒐᓕᕆᓂᕐᒥᒃ ᐃᓚᐅᔪᖓ. ᓱᓕᕆᓂᐊᕆᐊᒃᓴᓐᓇᓗᓚᐅᕋᒪ. ᑕᑯᓕᕋᒃᑯ ᒪᓕᒐᓕᕆᔨ ᐃᓕᓐᓂᐊᖅᑎᑕᐅᓂᐊᖅᑐᑦ ᓄᓇᕗᒻᒥ. ᐊᓯᐊᓄᑦ ᓄᓇᕗᑦ ᓅᑦᑐᒪᙱᓐᓇᒪ. ᑖᒃᑯᓄᖓ ᒪᓕᒐᓕᕆᔨᓄᑦ ᐃᓕᓐᓂᐊᕐᓂᐊᖅᑐᓄᑦ ᐃᓚᐅᓕᓚᐅᖅᐳᖓ. ᐅᑭᐅᑦ 4-ᖑᓕᖅᐳᑦ. ᐃᓅᓯᕋ ᖁᕕᐊᒋᕙᕋ ᐃᓕᓐᓂᐊᕐᓗᖓ ᐊᑐᖅᓯᒪᔭᒃᑲ ᐅᖃᐅᓯᕆᓗᒋᑦ. ᖁᕕᐊᒋᕙᕋᓗ ᐃᓚᐅᒐᒪ. ᐃᖃᓗᖕᓃᑦᑐᖓᑦᑕᐅᖅ. Thank you. ᓄᒃᓴ, ᐅᓂᒃᑳᕈᓐᓇᖅᓯᕗᑎᑦ. ᖁᔭᓐᓇᒦᒃ ᒪᕆᐊᓗ. ᐄ, ᐊᓕᐊᓇᐃᑦ ᐅᓂᒃᑳᖅᑐᓂᒃ ᑐᓵᓪᓗᓂ ᐊᓕᐊᓇᐃᑦᑐᖅ. Kina Knox Lindio, I am from Arviat and Inuk. Kina Knox Lindio ᐊᕐᕕᐊᕐᒥᐅᑕᐅᔪᖓ. ᐱᕈᖅᐸᓪᓕᐊᑎᓪᓗᖓ. ᐊᕐᕕᐊᓂ ᐱᕈᖅᓴᔪᖓ. 7-ᓂ ᐊᕐᕌᒍᖃᓕᕋᒪ ᐋᑐᕚᒧᑦ ᓅᓚᐅᖅᑐᒍᑦ. ᐃᓄᒃᑎᑐᐃᓐᓇᖅ ᐅᖃᖅᐸᓚᐅᖅᑐᖓ. ᐋᑐᕚᒧᑦ ᓅᓚᐅᖅᑳᖅᑎᓐᓇᖓ. ᑭᓯᐊᓂ ᐊᕐᕌᒎᑉ ᐃᓗᐊᓂ ᐃᓄᒃᑎᑐᑦ ᐅᖃᐅᓯᕋᔭᒐᓚᐅᖅᐸᕋ. ᖃᓪᓗᓈᖅᑎᑐᑦ ᐊᔪᕈᓐᓃᖅᖢᖓ. ᑕᐃᑲᙵᑦ ᐱᒋᐊᖅᓯᒪᓪᓗᖓ. ᑕᐃᔅᓱᒪᓂ ᐊᑐᖅᑕᐅᔪᒃᓴᐅᓚᐅᕐᒥᔪᖅ ᐃᓕᓐᓂᐊᕐᓂᐅᔪᖅ ᖃᓪᓗᓈᑦ ᓄᓇᖓᓂ ᐅᑭᐅᖅᑕᖅᑐᒥ ᐃᓕᓐᓂᐊᓚᐅᕈᕕᑦ ᐊᔾᔨᒌᙱᓐᓂᖃᕐᒪᑕ, ᕿᑎᐊᓂ ᐃᓕᓐᓂᐊᖅᐸᒃᑎᓪᓗᖓ, ᐊᕐᕌᒍ ᐅᓄᖅᑐᓂ ᐋᑐᕚᒦᓚᐅᖅᓯᒪᔪᖓ, ᐊᑕᐅᓯᕐᒥ ᐊᕐᕌᒍ ᐊᕐᕕᐊᓂ ᐊᒻᒪ ᑲᖏᖅᖠᓂᕐᒥ, ᐱᕈᖅᓴᕙᓪᓕᐊᓪᓗᖓ ᐋᑐᕚᒥ. ᓄᓇᕗᑦ ᓯᕗᓂᒃᓴᕗᒃᑯᑦ ᐃᓕᓐᓂᐊᖅᑎᙱᓐᓂᒃ ᖃᓂᖅᓴᖃᑎᖃᓚᐅᖅᐳᖓ. ᐊᓈᓇᒐ ᒪᓕᒐᓄᑦ ᑭᒡᒐᖅᑐᐃᔨᓚᐅᖅᓯᒪᖕᒪᑦ ᑲᓇᑕᐅᑉ ᑲᑎᒪᕕᐊᓂ, ᓄᓇᕗᑦ ᓯᕗᓂᒃᓴᕗᖕᒥ ᖃᐅᔨᒪᙱᒃᑯᕕᑦ, ᑖᓐᓇ ᐃᓄᐃᑦ ᐃᓕᓐᓂᐊᖅᑎᓂᒃ ᐃᓕᓐᓂᐊᕆᐊᖅᑎᑦᑎᖃᑦᑕᖅᓯᒪᔪᑦ, ᐃᓕᑦᑎᕙᓪᓕᐊᓪᓗᑎᒃ ᐃᓄᐃᑦ ᐱᖅᑯᓯᖏᓐᓂᒃ, ᐃᓄᐃᑦ ᐅᖃᐅᓯᖏᓐᓂᒃ, ᐃᑦᓴᕐᓂᑕᕐᓂᓪᓗ, ᐋᔩᖃᑎᒌᒐᓱᐊᕐᓂᖅ ᓄᓇᑖᕈᑎᓄᑦ, ᐊᒻᒪ ᓄᓇᑖᕈᑎᐅᑉ ᐃᓗᓕᖏᓐᓂᒃ ᐃᓕᓐᓂᐊᖅᑎᑕᐅᕙᒃᖢᑎᒃ. ᖃᓪᓗᓈᖅᑎᑐᑦ ᐊᓯᖏᓐᓂᒃ ᐃᓕᓐᓂᐊᖅᑎᑕᐅᓲᖑᒋᓪᓗᑕ ᐃᓄᒋᐊᒃᑐᓄᑦ ᐅᓂᒃᑳᕆᐊᖅᑐᕆᐊᖃᕐᓂᕐᒥᒃ ᐱᕈᖅᓴᔪᖓ, ᐱᕈᖅᓴᓂᖃᑦᑎᐊᓚᐅᖅᑐᖓ ᐃᓄᖃᐅᓚᐅᕐᒪᑦ ᐋᑐᕚᒥ. ᒫᓐᓇᐅᓕᖅᑐᕐᓗ ᐃᓄᒋᐊᒃᑑᒻᒪᕆᐅᓕᕐᒪᑦ ᐋᑐᕚᒥ ᐃᓄᐃᑦ ᐃᓕᓐᓂᐊᖅᑎᖏᓪᓗ ᑕᑯᓪᓗᒋᑦ ᐊᓕᐊᓇᐃᒋᔭᒃᑲ, ᖁᕕᐊᓱᐃᓐᓇᐅᔭᖅᑐᖅ ᐃᓅᖃᑎᒃᑲ, ᐃᓕᑦᑎᕙᓪᓕᐊᓂᖃᕈᒪᑦᑎᐊᖅᖢᑎᒃ, ᑕᐃᑲᙵᓂᑦ ᐱᒋᐊᖅᐸᓪᓕᐊᓕᓵᖅᑎᓪᓗᑕ ᐃᓛ ᐱᕈᖅᓴᓕᖅᑎᓪᓗᖓ ᓄᓇᕗᑦ ᓯᕗᓂᒃᓴᕗᒻᒧᑦ ᐃᓕᓐᓂᐊᕈᒪᓚᐅᖅᑐᖓ, ᖁᑦᑎᒃᑐᒥᒃ ᐃᓕᓐᓂᐊᕌᓂᒃᑲᒪ ᑕᐃᑲᓂ ᒫᓐᓇ ᐃᓗᔪᖅ ᐃᓕᓐᓂᐊᕐᕕᐊᓂ grade 12-ᒥ ᐱᔭᕇᓚᐅᖅᓯᒪᕗᖓ, ᑕᐃᑲᙵᓗ ᓄᓇᕗᑦ ᓯᕗᓂᒃᓴᕗᒻᒧᑦ ᐃᓕᓐᓂᐊᕆᐊᓕᖅᖢᖓ. ᑖᓐᓇ ᐃᓱᒪᓕᐅᑦᑎᐊᕐᓂᕆᑦᑎᐊᓚᐅᖅᓯᒪᒐᒃᑯ ᑕᐃᔅᓱᒪᓂ. ᐃᓕᓐᓂᐊᕐᕕᖕᒥ ᐃᑦᓴᕐᓂᑕᓕᕆᓂᕐᒥᒃ ᐃᓕᑦᑎᔪᒪᓂᖃᓚᐅᕋᒪ. ᓲᖃᐃᒻᒪ ᐃᓄᐃᑦ ᐃᑦᓴᕐᓂᑕᕐᒥᒃ ᐃᓕᓐᓂᐊᖅᑎᑕᐅᓯᒪᓚᐅᙱᓐᓇᑦᑕ ᐅᓇᑕᕕᒡᔪᐊᖅᑐᑦ ᓄᓇᕐᔪᐊᓂ ᑭᓯᐊᓂ ᐃᓕᓐᓂᐊᖅᑎᑕᐅᓯᒪᖃᑦᑕᖅᖢᑕ ᖁᑦᑎᒃᑐᓂᒃ ᐃᓕᓐᓂᐊᕆᐊᖅᖢᑕ ᐅᕙᑦᑎᓐᓄᑦ ᐊᒃᑑᑎᖃᓗᐊᖅᓯᒪᙱᑦᑐᐊᓗᒃ ᑭᓯᐊᓂ ᐃᓄᐃᑦ ᐃᑦᓴᕐᓂᑕᕐᓂᒃ ᐃᓕᓐᓂᐊᖅᐸᓪᓕᐊᓕᖅᖢᓂ, ᐃᓕᑦᑎᓂᖃᓚᐅᖅᓯᒪᕗᖓ ᐊᓯᔾᔨᓂᖃᖅᖢᓂ ᐊᒃᑑᑎᖃᖅᖢᓂᓗ ᐃᓅᓂᕋᓂ ᐃᑲᔪᖅᓯᒪᔪᖅ ᑐᙵᕕᓕᐅᑦᑎᐊᖅᓯᒪᓪᓗᓂᓗ ᐅᕙᓐᓂᒃ. ᑭᓇᐅᓂᕋᓂ ᓇᓂᓯᓚᐅᖅᐳᖓ ᐊᕐᕌᒍ ᒪᕐᕉᖕᓂᒃ ᐃᓕᓐᓂᐊᕐᓂᖃᓚᐅᖅᐳᖓ, ᖁᑦᑎᒃᑐᓂᒃ ᐃᓕᓐᓂᐊᕌᓂᒃᑲᒪ ᐊᒻᒪ ᐱᔭᕇᕋᒪ ᐊᑕᐅᓯᖅ ᐊᕐᕌᒍᖕᒥ ᑮᓇᐅᑦᔭᒃᓴᓇᖓ ᐃᑲᔪᖅᑎᓚᐅᖅᓯᒪᕗᖓ ᑲᓇᑕ ᓄᓇᕐᔪᐊᓕᒫᓂ ᑐᙵᕕᒃᑯᓐᓂ ᑖᓐᓇ ᐃᓕᑦᑎᒍᑎᒋᓚᐅᕋᒃᑯ ᒪᕐᕉᖕᓂᒃ ᐊᕐᕌᒍᓂᒃ ᐱᔭᕇᖅᓯᒪᓕᖅᑎᓪᓗᖓ ᓄᓇᕗᑦ ᓯᕗᓂᒃᓴᕗᒻᒧᑦ ᖃᓄᐃᓕᐅᕈᒪᒻᒪᖔᕐᒪ ᓇᓗᓚᐅᕋᒪ. ᑖᓐᓇᑦᑕᐅᖅ, ᐊᓯᐊᒍᑦ ᑮᓇᐅᑦᔭᒃᓴᕐᓂᖅᑎᑦ ᓇᒧᑦ ᐃᑲᔪᕆᐊᕈᓐᓇᕋᔭᕐᒪᖔᖅᐱᑦ ᑖᓐᓇᑦᑕᐅᖅ, ᐅᖃᐅᔾᔪᐃᔪᒪᓇᔭᖅᐳᖓ Winnipeg-ᒥᓪᓗ Kenyon-ᒥᓪᓗ ᑮᓇᐅᑦᔭᒃᓴᓇᖓ, ᐱᓕᕆᓚᐅᖅᐳᖓ ᐃᓐᓇᕈᖅᐸᓪᓕᐊᑎᓪᓗᖓ. ᐃᓕᓐᓂᐊᖅᑎᑕᐅᓯᒪᒐᒪ ᐃᓛ ᑭᑐᒥᐊᓂᒃ ᐃᓕᑦᑎᔪᓐᓇᕋᕕᑦ, ᐊᕐᕌᒍᖃᑎᒋᔭᕐᓂᒃ, ᓄᑲᖅᖠᕐᓂᒃ, ᐅᕝᕙᓘᓐᓃᑦ ᐃᓐᓇᒻᒪᕆᖕᓂᒃ, ᐊᖓᔪᒃᖠᕐᓂᓪᓗ, ᐃᓕᓐᓂᐊᖅᑎᐅᖏᓐᓇᖃᑦᑕᕐᓗᑎᒃ ᐃᓅᓯᓕᒫᓂᒃ, ᐃᓕᓐᓂᐊᕐᕕᐅᑉ ᐃᓗᐊᓂᑦᑕᐃᓐᓇᖅ ᐃᓕᓐᓂᐊᕈᓐᓇᙱᓐᓇᕕᑦ, ᓯᓚᑖᓂᑦᑕᐅᖅ ᐃᓕᑦᑎᔪᓐᓇᕋᕕᑦ ᐃᓅᖃᑎᒋᔭᔅᓯᓐᓄᑦ, ᓄᓇᓕᖕᒥᐅᑕᕆᔭᕐᓄᓪᓗ, ᑖᓐᓇ ᐱᒻᒪᕆᐅᖕᒪᑦ, ᐃᓕᓐᓂᐊᕐᓂᐅᑉ ᒥᒃᓵᓄᑦ, ᓯᓚᑖᓂ ᐊᓯᖏᓐᓄᑦ ᐱᒻᒪᕆᐅᖃᑦᑕᕐᒥᖕᒪᑦ, ᐃᓄᐃᑦ ᖃᐅᔨᒪᔭᖏᑦ ᐊᖑᓇᓱᒃᐸᖕᓂᕆᔭᖏᓪᓗ ᖃᐅᔨᒋᐊᒃᑲᓐᓂᖃᑦᑕᕐᓗᒋᑦ. ᒪᒥᐊᓇᖅ. ᐄ. ᑖᒃᑯᐊ ᐃᓕᑦᑎᓚᐅᖅᓯᒪᓂᕆᔭᕋᓂ ᓄᓇᕗᑦ ᓯᕗᓂᒃᓴᕗᒃᑯᓐᓂ ᐃᒪᓐᓇᐃᖓᕗᖅ ᓄᓇᑖᕈᑎᐅᑉ ᐊᖏᕈᑎᖏᓐᓂ ᐃᓕᓐᓂᐊᕐᓂᕆᓚᐅᖅᑕᒃᑲ ᖁᕕᐊᒋᓚᐅᖅᐸᕋ ᓄᓇᕗᖃᖅᑐᒍᑦ ᖃᐅᔨᒪᓪᓗᒍ ᑭᓯᐊᓂ ᐃᑦᓴᕐᓂᑕ ᖃᓄᖅ ᐋᔩᖃᑎᒋᔭᐅᓚᐅᕐᓂᖓᑕ ᓄᓇᑖᕈᑎ ᖃᐅᔨᒪᓚᐅᙱᓐᓇᒃᑯ ᖃᐅᔨᕙᓪᓕᐊᓕᓚᐅᕋᒃᑯ ᑐᑭᓯᔪᓐᓇᖅᓯᓐᓇᔭᖅᑐᒃᓴᐅᔪᓯ ᓄᓇᕗᑦ ᓯᕗᓂᒃᓴᕗᒻᒥ ᐃᓕᓐᓂᐊᓚᐅᖅᑐᓯ ᐃᒪᓐᓇ ᖃᐅᔾᔪᓯᐊᑳᓪᓚᖕᓂᓚᐅᕐᒪᑦ. ᑖᒃᑯᐊ ᐃᓄᐃᑦ ᓵᓚᒋᔭᐅᖃᑦᑕᕐᓂᖏᓐᓂ, ᐱᔮᕆᔭᐅᖃᑦᑕᕐᓂᖏᓐᓂ ᖃᐅᔨᕙᓪᓕᐊᓕᓪᓗᒋᑦ ᐋᓐᓂᕐᓇᖅᑑᒐᓗᐊᖅ ᑭᓯᐊᓂ ᒪᑭᒋᐊᕈᑎᒋᒃᑲᓐᓂᕐᓗᑎᒍ ᖃᓄᐃᓕᐅᒃᑲᓐᓂᕈᓐᓇᕐᓂᑦᑎᓐᓄᑦ, ᑕᐃᔅᓱᒪᓂ ᐃᓄᐃᑦ ᐊᒃᓱᕈᖅᑎᑕᐅᓚᐅᖅᓯᒪᖕᒪᑕ ᓄᓇᖃᖅᑳᖅᓯᒪᔪᐃᓪᓗ, ᐊᓪᓚᐃᓪᓗ, United States-ᒥᐅᑕᐃᓪᓗ, ᑖᒃᑯᐊ ᖃᓄᖅ ᐋᔩᖃᑎᒌᖃᑦᑕᕐᓂᖏᑕ ᐃᓗᓕᖏᑦ ᐊᒻᒪ ᓄᓇᑖᕈᑎᐅᑉ ᐊᖏᕈᑎᑖᕋᓱᐊᖅᑎᓪᓗᒋᑦ ᐊᕐᕌᒍ 30-ᓂ ᐋᔩᖃᑎᖃᕋᓱᐊᓚᐅᕐᒪᑕ ᐊᒃᓱᕈᕐᓇᓚᐅᖅᓯᒪᓪᓗᓂ ᓄᓇᕗᑦᑖᕋᓱᐊᓕᖅᑎᓪᓗᒋᑦ ᐊᔾᔨᒋᙱᒻᒪᒍ, ᐊᓪᓚᐃᑦ ᓄᓇᑖᕈᑎᖏᑕᖓ, ᓄᓇᑖᕈᑎᒋᔭᖓᑕ ᒥᒃᓵᓄᑦ ᐃᓕᑦᑎᕙᓪᓕᐊᓪᓗᓂ ᑖᑦᓱᒥᖓ ᐊᒃᓱᐊᓗᒃ ᓇᒦᒻᒪᖔᑕ, ᓇᒥᕐᒥᐅᑕᐅᖕᒪᖔᑕ ᐃᒃᐱᖕᓇᕐᓂᖅᓴᐅᓕᓚᐅᖅᓯᒪᔪᖅ, ᑎᓕᐅᕆᕗᖓ ᐃᓱᒻᒥᐅᖅᓯᒪᓐᓂᕈᕕᓪᓘᓐᓃᑦ, ᖃᐅᔨᒪᙱᒃᑯᕕᓪᓘᓐᓃᑦ, ᖃᓄᐃᓕᐅᕈᒪᖕᒪᖔᖅᐱᑦ. ᐃᓕᓐᓂᐊᖅᑎᓪᓗᑎᑦ ᖁᑦᑎᒃᑐᒥ ᐃᓕᓐᓂᐊᕐᕕᖕᒥ ᓄᓇᕗᒻᒥ. ᐊᔾᔨᒋᙱᒻᒪᒍ ᐱᓕᕆᐊᕆᓂᕆᔭᖓᑕ ᖁᑦᑎᖕᓂᖅᓴᒃᑲᓐᓂᕐᒧᑦ ᓯᓚᑦᑐᖅᓴᕐᕕᒡᔪᐊᕐᓂᕐᒧᑦ ᐃᓕᓐᓂᐊᕐᓂᐅᔪᑦ, ᑐᓗᖅᑕᕈᑎᖃᓚᐅᖅᐳᖓ ᐊᒃᓱᕈᓚᐅᖅᖢᖓ ᑕᐃᒃᑲᓂ ᖁᑦᑎᖕᓂᖅᐹᒥ ᐃᓕᓐᓂᐊᓕᕋᒪ ᑭᓯᐊᓂ ᑎᑎᖅᑲᑎᒍᑦ ᑎᑎᕋᖅᐸᓪᓕᐊᖃᑦᑕᕐᓂᒃ ᐅᓂᒃᑳᓕᐅᕐᓂᒃ ᐊᒃᓱᕈᕐᓇᕆᓚᐅᖅᐸᒃᑲ. ᑭᓯᐊᓂ ᑕᐃᒃᑲᓂ ᑲᓇᑕᒥ ᓄᓇᕐᔪᐊᒥ ᒪᒃᑯᒃᑐᐃᑦ, ᐃᓛ ᐱᓕᕆᐊᓪᓚᓚᐅᖅᖢᖓ ᑕᐃᒃᑲᓂ ᑮᓇᐅᑦᓴᖅᓴᓪᓚᖓ ᑕᐃᒪᓕ, ᑕᕐᕆᔭᒃᓴᓂᒃ ᐊᐅᓚᔪᓐᓇᐅᑎᓂᒃ ᑐᑭᒧᐊᒃᑎᑦᑎᔨᒋᔭᐅᓚᐅᖅᐳᖓ ᑎᑎᕋᖅᖢᖓ ᐅᓂᒃᑳᓕᐊᖏᓐᓂᒃ ᓴᖅᑭᑦᑎᕙᓪᓕᐊᓪᓗᖓ ᑖᒃᑯᓂᖓ ᑕᕐᕆᔭᒃᓴᓕᐅᖅᐸᒃᖢᑕ ᑕᐃᑲᙵ ᐱᐊᓂᒃᑲᒪ ᐃᓕᓐᓂᐊᕆᐊᒃᑲᓐᓂᓚᐅᖅᓯᒪᕗᖓ ᐃᖃᓗᖕᓂᒃ ᐊᕙᑎᓕᕆᓂᕐᒧᑦ. ᐃᖅᑲᑳᓪᓚᒃᐳᖓ ᓱᒃᑲᐃᑦᑐᒥᒃᑯᑦ ᐅᖃᓪᓚᒋᐊᖃᖅᑐᖓ ᒪᒥᐊᓇᓪᓛᓘᒐᓗᐊᖅ ᓱᒃᑲᓕᓗᐊᓕᕋᒪ ᐅᖃᐅᓯᕋ. ᑖᑦᓱᒥᖓ ᓂᕐᔪᑎᓕᕆᓂᕐᒥᑦ ᐊᕙᑎᓕᕆᓂᕐᒥᑦ ᖁᕕᐊᒋᔭᖃᓚᐅᕋᒪ, ᑖᓐᓇ ᐊᕙᑎᓕᕆᓂᕐᒥᑦ ᐃᓕᓐᓂᐊᖅᐸᓪᓕᐊᑎᓪᓗᖓ ᐃᖃᓗᖕᓂᒃ ᖁᕕᐊᒋᓚᐅᖅᐸᕋ ᐃᓕᑦᑎᔪᒪᓂᖃᐃᓐᓇᓚᐅᖅᖢᖓ ᑕᐃᒃᑲᓃᖏᓐᓇᕈᒪᓪᓗᖓᓗ ᐃᖃᓗᖕᓂᒃ ᓄᓇᕗᒻᒥᐅᑕᐅᓗᖓᓗ ᐊᓕᐊᓇᐃᑦᑎᐊᓚᐅᖅᑐᖅ ᐃᓕᓐᓂᐊᕐᓂᕆᔭᕋ ᐊᕙᑎᓕᕆᓂᕐᒧᑦ, ᓄᓇᒧᑦ ᐊᐅᓪᓚᖅᐸᒃᖢᑕ ᐊᒻᒪ ᐃᓕᓐᓂᐊᕐᕕᐅᑉ ᐃᓗᐊᓂ ᐃᓕᓐᓂᐊᖅᑎᑕᐅᕙᒃᖢᑕ. ᐃᓕᓐᓂᐊᕐᕕᐅᑉ ᐃᓗᐊᓂ ᐃᓕᓐᑎᓪᓗᓂ ᐊᓕᐊᓇᐃᒋᔭᕋ. ᑭᓯᐊᓂ ᐊᖑᓇᓱᒋᐊᕐᓂᐊᕐᓗᓂ ᓄᓇᐃᓐᓇᕐᒧᑦ ᐃᒡᓗᓕᐅᕐᓂᕐᒥᓪᓗ ᐃᓕᓐᓂᐊᖅᑎᑕᐅᓪᓗᑕ ᐊᕐᕕᐊᕐᒥᐅᑕᐅᒐᒪ ᓲᖃᐃᒻᒪ. ᓄᓇᕗᑦ ᐊᒃᓱᓪᓛᓗ ᓯᒪᙱᓐᓂᕈᔅᓯᐅᒃ, ᖃᖅᑲᖃᐅᔮᙱᑦᑐᖅ ᓯᑭᑑᕆᐅᖅᖢᖓ ᑕᐃᑲᓂ ᐃᖃᓗᖕᓂ ᓯᑭᑑᕆᐅᓚᐅᖅᐳᖓ ᖃᖅᑲᓄᑦ ᑲᑉᐱᐊᓱᕈᔪᓚᐅᖅᐳᖓ. ᑖᓐᓇ ᐃᖏᕐᕋᕙᓪᓕᐊᓪᓗᒍ ᓄᓇᒋᔭᖓ ᐊᔾᔨᒋᙱᑕᖓ, ᐃᓚᓐᓇᓕᐅᖅᐸᒃᖢᓂᓗ ᐊᑯᓂᓗ ᐃᓚᓐᓇᕆᔭᖅᑖᕐᓗᓂ ᐊᓕᐊᓇᐃᓚᐅᖅᐳᖅ. ᑕᐃᔅᓱᒪᓂᐅᓚᐅᕐᒪᑦ ᑖᓐᓇ ᐊᑐᓚᐅᖅᑕᕋ. ᐊᕐᕌᒍᐃᑦ 6, 7 ᐊᓂᒍᖅᓯᒪᓕᖅᑐᑦ. ᑕᐃᒃᑯᐊ ᐃᓕᓐᓂᐊᖃᑎᒋᓚᐅᖅᓯᒪᔭᒃᑲ ᒫᓐᓇᓗ ᐊᓯᐊᓂ ᒐᕙᒪᐅᑉ ᐊᐅᓚᑦᑎᔨᐅᓂᕐᒧᑦ, ᑭᒡᒐᖅᑐᐃᓐᓂᕐᒧᑦ ᐃᖅᑲᓇᐃᔮᖃᓕᖅᑐᖅ. ᐃᓕᓐᓂᐊᕌᓂᒃᑲᒪ ATP-ᒥ ᖃᐅᔨᓴᖅᑐᓕᕆᓂᕐᒧᑦ ᐃᓕᓐᓂᐊᓚᐅᖅᐳᖓ ᐊᕐᕌᒍᓂ 6-ᓂ, ᐊᕐᕌᒍ ᐱᖓᓱᓂᑦ ᑮᓇᐅᑦᔭᒃᓴᓇᓂᑦ ᑐᙵᕕᖕᒥᑦ ᑕᐃᑲᓂ ᓄᓇᓕᖕᒥ ᖃᐅᔨᓴᖅᑎᐅᓂᕐᒧᑦ ᐃᓕᓐᓂᐊᓚᐅᖅᐳᖓ, ᐊᒻᒪ ᐊᕐᕌᒍᓂ ᐱᖓᓱᓂ ᓄᓇᕗᑦ ᒐᕙᒪᒃᑯᓂ ᐃᖅᑲᓇᐃᔭᓚᐅᖅᐳᖓ ᐊᓕᐊᓇᐃᒋᓪᓗᒍᓗ. ᓲᖃᐃᒻᒪ ᐃᓕᓐᓂᐊᕐᓂᖃᕐᓗᓂ ᑖᓐᓇ ᐃᑲᔫᑎᖃᑦᑎᐊᓚᐅᖅᓯᒪᔪᖅ ᐊᓕᓚᔫᑎᑖᕋᒪ ᐃᓕᑕᕆᔭᐅᑦᑐᓂᒥᑦ ᐱᖃᓕᕋᒪ ᐊᔪᕈᓐᓃᓚᐅᖅᐳᖓ ᑕᕐᕆᔭᒃᓴᓕᐅᕐᓂᕐᒧᑦ ᐊᐅᓚᑦᑎᓂᐊᖅᑎᓪᓗᖓ ᐃᒪᓐᓇ ᖃᐅᔨᒪᓚᐅᙱᓐᓇᒪ ᑭᓯᐊᓂ ᐃᓕᑦᑎᕙᓪᓕᐊᖏᓐᓇᓚᐅᖅᑐᖓ ᐃᖅᑲᓇᐃᔮᕋᓂ ᐃᓕᑦᑎᕙᓪᓕᐊᓪᓗᖓ ᐊᓕᐊᓇᐃᒋᓚᐅᖅᐸᕋ. ᐊᒥᓱᑦ ᐃᓄᐃᑦ ᐊᔪᙱᓐᓂᖃᐅᕋᓗᐊᕐᒥᖕᒪᑕ ᓲᕐᓗ ᐊᖑᓇᓱᑦ ᓂᕐᔪᑎᓕᕆᔨᐅᓂᕐᒧᑦ ᐃᓄᐃᑦ ᐱᒻᒪᕆᐅᖕᒪᑕ ᓂᕐᔪᑎᓕᕆᓂᖅ ᑕᒪᒃᑯᐊ ᐃᓄᖕᓂᑦ ᐱᒪᑐᒋᔭᐅᑦᑎᐊᕐᒪᑕ ᑕᕝᕗᖓ ᓄᖅᑲᑲᐃᓐᓇᓚᐅᕐᓚᖓ ᐊᓯᖏᑦᑕᐅᖅ ᐅᖃᕋᐃᖃᕐᒪᑕ. ᐊᓕᐊᓇᐃᑦ ᐅᓂᒃᑳᖅᑐᐃᓐᓅᖅᑲᐅᒐᕕᑦ ᖁᔭᓐᓇᒦᒻᒪᕆᐊᓗᒃ ᑐᑭᓯᑎᑦᑎᔪᐊᐃᓐᓅᒐᕕᑦ ᖃᓄᐃᓕᐅᖅᓯᒪᖕᒪᖔᑦ ᐃᓕᓐᓂᐊᕐᓂᕆᔭᐃᑦ ᒥᒃᓵᓄᑦ ᐅᖃᐅᓯᕋᕕᐅᒃ, ᐊᔾᔨᒌᙱᑦᑐᓂᒃ ᐆᒃᑐᕋᕆᐊᖃᓲᖑᒐᑦᑕ ᓇᓕᐊᒃᑯᑦ ᐃᓅᓯᑦᑎᓂᒃ ᐋᖅᑭᒃᓯᔭᕆᐊᖃᕐᓗᑕ. ᐅᓇ ᐆᒃᑐᐊᓪᓚᓚᐅᕐᓗᒍ ᓈᒻᒪᙱᑉᐸᑦ ᐊᓯᐊᓂ ᐆᒃᑐᓕᕐᓗᑎᒃ ᓈᒻᒪᒋᔭᕐᓂᖅ ᕿᓂᖅᐸᓪᓕᐊᓗᑎᒃ. ᑖᓐᓇ ᑕᕝᕙ ᑕᐃᒪᓐᓇᑦᑎᐊᖅ ᓴᙱᔪᓂᒃ ᑖᑦᓱᒥᖓ ᐅᖃᐅᓯᕆᔭᑦᑕ ᒥᒃᓵᓄᑦ ᐅᖃᖅᐸᓪᓕᐊᓕᖅᑎᓪᓗᑕ ᓲᖃᐃᒻᒪ ᐃᓕᓐᓂᐊᕐᓂᐅᔪᖅ ᐅᖃᐅᓯᕆᒃᑲᓐᓂᕈᒪᓂᐊᕋᒃᑯ ᐅᖃᕆᐊᖅᑐᖅᓯᒪᔪᖅ ᐃᓕᓐᓂᐊᖅᑎᐅᓪᓗᓂ ᐃᓅᓯᖏᓐᓂᒃ ᖃᓅᓯᒪᖕᒪᖔᑦ. ᑖᒪ ᐅᖃᓪᓚᖅᑲᐅᖕᒪᑦ ᐊᒻᒪ ᓄᒃᔅ ᐅᖃᓪᓚᖅᑲᐅᒋᓪᓗᓂ ᐊᒃᑑᑎᖅᑲᐅᔭᖓ ᑕᒪᓯᓗᒃᑖᖅ ᐊᑐᖅᓯᒪᓂᕆᔭᓯᑦᑕᐅᖅ ᐅᓇ ᑭᓯᐊᓂ ᐅᓇ ᐅᔾᔨᕆᓯᒪᓗᐊᖅᑕᕋ ᐅᖃᐅᓯᐅᔭᐅᖅᑲᐅᔪᖅ ᐃᓅᓪᓗᓂ ᓯᓚᑦᑐᖅᓴᕐᕕᒡᔪᐊᒧᑦ ᐃᓕᓐᓂᐊᕆᐊᕐᓂᐊᕐᓗᓂ ᓄᓇᕗᑦ ᓯᕗᓐᓂᒃᓴᕗᒻᒧᓪᓘᓐᓃᑦ ᓯᓚᑦᑐᕐᕕᒃᓴᒧᓪᓘᓐᓃᑦ ᒪᓕᒐᓄᑦ ᐃᓕᓐᓂᐊᕐᓂᐅᓂᐊᖅᑐᓄᑦ ᑎᒥᒧᑦ ᐋᓐᓂᐊᖅᑕᐃᓕᒪᓂᕐᒧᑦ ᐃᓕᓐᓂᐊᖅᑎᐅᔪᑦ ᐃᓅᓂᕆᔭᑦᑎᓄᑦ ᐊᒃᑑᑎᖃᕐᒪᑦ ᑕᒪᓐᓇ ᓯᓚᑦᑐᖅᓴᕐᕕᒡᔪᐊᕐᒥᓪᓗᖓ ᐃᓕᓐᓂᐊᕈᑎᒋᓚᐅᖅᓯᒪᔭᒃᑲ ᑖᒃᑯᐊ ᐃᓄᐃᑦ ᐊᒃᑑᑎᖃᑦᑕᓚᐅᖅᐸᕋ ᖃᓄᖅ ᑎᑎᕋᕐᓗᖓ ᐃᓅᓂᕆᔭᕗᑦ ᐅᕗᖓ ᖃᓄᖅ ᐃᓕᔪᓐᓇᕋᔭᖅᐸᑎᒍᑦ. ᐊᑕᐅᓯᕐᒥ ᑎᑎᖅᑲᒥ ᑎᑎᕋᕈᓐᓇᖅᓯᓚᐅᖅᐳᖓ ᓇᐃᑦᑐᒥᐅᒐᓗᐊᖅ ᑭᓯᐊᓂ ᖃᐅᔨᒪᓕᕐᓗᒍ ᑎᑎᕋᕈᓐᓇᕐᓂᖅ ᐅᓂᒃᑳᓕᐅᕈᓐᓇᑦᑎᐊᕐᓂᕐᒥᑦ ᓴᙱᓗᒍ ᐊᔪᕐᓇᕈᓐᓃᖅᐸᓪᓕᐊᓕᓲᖅ ᑭᓯᐊᓂ ᐅᓇ ᑐᑭᓕᐅᕈᑎᒋᓗᐊᖅᑕᕋ ᓯᓚᑦᑐᖅᓴᕐᕕᖕᒧᐊᕌᖓᑦᑕ ᑎᑎᕋᕐᓂᕐᒥᑦ ᐅᖃᓕᒫᕐᓂᕐᒥᑦ ᐱᒻᒪᕆᐅᖕᒪᑦ. ᑖᓐᓇ ᐅᖃᐅᓯᑐᖄᕆᙱᓪᓗᒍ ᐱᓕᕆᓇᓱᐊᕐᓗᒍ ᐊᒃᓱᕈᕐᓇᖃᑦᑕᕐᒪᑦ. ᐃᓛᓐᓂᒃᑯᑦ ᓱᓕ ᐃᓱᒪᓕᕆᔪᒧᑦ ᑖᓐᓇ ᐅᖃᐅᓯᕆᖃᑦᑕᖅᑕᕋ ᐅᓂᒃᑳᕐᓂᖅ ᑎᑎᕋᐅᔭᕐᓂᖅ. ᑖᓐᓇ ᐅᖃᐅᓯᕆᒃᑲᓐᓂᕈᔪᒻᒪᒐᓗᐊᕋᒃᑯ ᐱᕕᑭᑦᑐᑯᓘᒐᑦᑕ ᐱᔭᕇᖅᐸᓪᓕᐊᓂᐊᓕᕋᑦᑕ 13 minutes-ᒥ. ᑖᒃᑯᐊ ᑲᑎᒪᔭᖅᑐᖃᑕᐅᓯᒪᔪᑦ ᑕᕐᕆᔭᖅᑐᑦ ᐃᓅᓂᕆᔭᕐᓂᒃ ᑎᑎᕋᕐᓂᐊᕐᓗᑎᒃ ᐃᓄᐃᑦ ᐱᖅᑯᓯᖏᓐᓂᒃ ᖃᓄᐃᓕᖓᓚᐅᖅᐸᑦ ᖃᓄᖅ ᐊᔾᔨᒌᙱᑦᑐᓂᒃ ᐃᓕᓐᓂᐊᕐᓂᖃᕐᓂᐊᕐᓗᑎᒃ ᐃᓅᓂᕆᔭᐃᑦ ᖃᓄᖅ ᑕᕝᕗᖓ ᐃᓚᓕᐅᑎᖃᑦᑕᓚᐅᖅᓯᒪᕕᐅᒃ, ᐃᓄᐃᑦ ᐃᓕᖅᑯᓯᖏᓐᓂᒃ ᐃᓚᓕᐅᑎᓯᒪᖃᑦᑕᖅᐱᓯ ᐃᓕᓐᓂᐊᖅᑎᐅᓪᓗᓯ ᑖᓐᓇ ᐅᖃᐅᓯᕆᔪᒪᒐᒃᑯ. ᑕᐃᒪ ᐊᑏ ᐅᓂᒃᑳᕆᑦ, ᐅᖃᐅᓯᒃᓴᖃᖅᐳᖓ ᐅᓄᖅᑐᓂᒃ, ᐃᖅᑲᖅᐳᖓ ᑕᐃᔅᓱᒪᓂ ᑐᓵᔨᒋᔭᕗᑦᑕᐅᖅ ᐃᓱᒪᒋᔾᔫᒥᒋᐊᕐᓂᐊᖅᐸᒃᑲ. ᐃᓕᓐᓂᐊᕐᓂᕆᔭᓕᒫᒃᑲ ᑖᑦᓱᒥᖓ ᐊᓕᓚᔫᑎᑖᓚᐅᖅᐳᖓ ᐱᔭᕇᕈᑎᓂᒃ 15-ᓂᒃ ᓈᓴᐅᑎᓂᒃ ᖁᕝᕙᓯᖕᓂᖃᕐᓗᑕ, 30-ᓂᒃ ᐃᓕᓐᓂᐊᕈᑎᖃᓚᐅᖅᐳᖓ ᐊᔾᔨᒌᙱᑦᑐᖅ ᐃᓕᓐᓂᐊᕈᑎᒋᔭᕗᑦ ᑖᒃᑯᐊ ᐊᔾᔨᒌᙱᑦᑐᓂᒃ ᐱᕙᓪᓕᐊᓂᖃᖃᑦᑕᓚᐅᕋᑦᑕ ᐱᓕᕆᐊᒃᓴᖃᕐᓗᑕ ᑖᒃᑯᐊ ᑎᑎᕋᓚᐅᖅᓯᒪᔭᒃᑲ ᑎᑎᖅᑲᑎᒍᑦ ᐃᓄᖕᓄᓪᓕ ᑐᕌᖓᑎᒋᓗᐊᓚᐅᖅᐸᒃᑲ ᐅᓇ ᐅᔾᔨᕆᓗᐊᓚᐅᖅᑕᕋ ᓯᕗᓪᓕᖅᐹᒥᑦ ᐃᓄᓕᕆᓂᕐᒧᑦ ᐃᓕᓐᓂᐊᖅᐸᓪᓕᐊᑎᓪᓗᖓ ᐃᓄᓕᕆᓂᕐᒥᑦ 101 ᑖᓐᓇ ᑎᑎᕋᓚᐅᖅᓯᒪᔭᕋ ᐱᔭᕇᓚᐅᖅᐳᖓ, ᐃᒪᓐᓇ ᒪᕐᕉᖕᓂᒃ ᐊᓕᓚᔪᓂᒃ ᐅᓂᒃᑳᓕᐅᕆᐊᖃᓚᐅᕋᒪ ᑖᓐᓇ ᐊᕐᕌᒍ ᑕᓪᓕᒪᑦ ᐊᓂᒍᖅᓯᒪᓕᖅᑐᖅ ᐃᖅᑲᐅᒪᔭᕋᐃᓐᓇᐅᔭᖅᑕᕋ ᓱᓕ ᑎᑎᕋᕆᐊᖃᕐᓗᑕ ᖃᓄᖅ ᐅᖃᐅᓰᑦ, ᐃᓄᓕᕆᓂᕐᒧᑦ ᒥᒃᓵᓅᖓᔪᓂᒃ. ᓲᖃᐃᒻᒪ ᐊᓂᓪᓗᑕ ᐊᔾᔨᓕᐅᕆᒃᑲᑕᒋᐊᖃᓚᐅᖅᐳᖓ, ᖃᕆᑕᐅᔭᒃᑯᓪᓗ ᑎᑎᕋᖅᖢᖓ, ᓇᓗᓇᐃᖏᓐᓇᐅᔭᖅᐳᖓ, ᐃᓅᔪᖓ, ᐃᓅᒐᒪ, ᐃᒪᓐᓇ ᐃᓕᓐᓂᐊᖅᑎᑦᑎᔨᕗᑦ ᐅᓂᒃᑳᓕᕌᖓᑦ ᐊᐱᖅᑯᑎᖃᐃᓐᓇᐅᔭᖃᑦᑕᓚᐅᕋᒪ, ᑭᓯᐊᓂ ᓇᓗᓇᐃᖅᓯᒪᑦᑎᐊᖅᑐᖅ ᐅᓇ ᐅᔾᔨᕆᔭᐅᖁᓗᐊᖅᑕᕋ ᐊᔾᔨᓕᐅᕐᓗᒍ ᐅᑭᐅᖅᑕᖅᑐᒥᐅᑦᑕᐃᑦ ᓄᓇᖓᓐᓂ ᐊᔾᔨᓕᐅᖅᐸᒃᖢᒋᑦ, ᑐᑭᓯᓂᐊᕐᒪᑕ ᓯᑯᒥᑦ, ᐅᓇ ᑖᓐᓇ ᑕᕝᕙ ᐊᔾᔨᓕᐅᖅᑕᕋ ᖃᓄᖅ ᐃᓕᓐᓂᐊᖅᑎᐅᔪᐃᑦ ᐃᑲᔪᖅᑎᖃᓲᖑᖕᒪᑕ, ᐃᓕᓐᓂᐊᕈᑎᒋᔭᕗᑦ ᖃᐅᔨᓴᖅᑕᐅᓕᖅᑎᓪᓗᒋᑦ ᑕᐃᒪᓐᓇᐃᓐᓇᓱᒋᔭᐅᔾᔮᙱᒃᑲᓗᐊᖅᖢᖓ, ᐃᓕᓐᓂᐊᕐᓂᕆᔭᒃᑲ ᐃᓅᓂᕋᓗ ᐊᔾᔨᓕᐅᕆᔭᒃᑲᓗ ᐅᓂᒃᑳᓕᐊᒃᑲ ᐃᓕᓐᓂᐊᖅᑎᑦᑎᔪᒧᑦ ᕿᒥᕐᕈᔭᐅᓕᕋᒥ ᑕᒻᒪᔭᕐᓂᕋᖅᑕᐅᖅᑰᔨᓚᐅᕋᒪ, ᑭᓯᐊᓂ ᐃᓕᓐᓂᐊᖅᑎᙶᖅᖢᒋᑦ ᐃᓕᓐᓂᐊᖅᑎᑦᑎᒋᔭᕗᑦ ᓯᕗᓪᓕᖅᐹᒥᑦ ᐃᓕᓐᓂᐊᕆᐊᕐᓂᐊᖅᖢᓂ ᐃᓕᓐᓂᐊᕐᕕᒡᔪᐊᕐᓂᕐᒧᑦ ᓵᓚᒋᔭᐅᓯᒪᖃᑦᑕᖅᓯᒪᓂᑰᓪᓗᑕ ᐃᓄᖕᓂᒃ ᖃᓪᓗᓈᑦ ᖃᐅᔨᒪᔪᑑᓂᕋᓲᖑᓂᖏᓐᓄᑦ ᑖᓐᓇ ᐅᔾᔨᕐᓇᕆᓗᐊᓚᐅᖅᑕᕋ, ᑕᐃᒪᓐᓇ ᑕᕝᕙ ᐅᖃᐅᑎᕙᒃᖢᒍ ᐅᕙᓐᓄᓪᓕ ᐅᓇ ᐃᓅᓂᕋᓄᑦ ᑐᑭᓯᓂᕋ ᐃᓄᓕᕆᓂᕐᒧᑦ ᐱᓕᕆᐊᕆᔭᕋ ᓈᒻᒪᒋᓯᒪᔪᕐᓕ ᐃᓕᓐᓂᐊᖅᑎᑦᑎᖃᑦᑕᖅᖢᑕ, ᖃᐅᔨᒪᓪᓗᑎᒃ ᐃᓕᓐᓂᐊᖅᑎᒋᔭᕐᓄᑦ ᖃᐅᔨᓴᖅᑕᐅᓕᖅᑎᓪᓗᒍ ᓈᒻᒪᒋᔭᐅᙱᒃᑯᓂ, ᑭᓯᐊᓂ ᐃᕝᕕᑦ ᓈᒻᒪᒋᔭᖓᓄᑦ ᑎᑎᕋᕋᕕᐅᒃ ᖃᐅᔨᒪᒐᕕᐅᒃ ᑖᓐᓇ? ᐊᑎᒎᖅ ᑕᑯᓚᒃᑲ ᐃᓕᓐᓂᐊᕈᑎᓕᐅᕈᑎᒋᔭᓯ ᑕᑯᓚᒃᑲ. ᑕᕝᕙᓃᙱᒻᒪᑦ ᖃᓪᓗᓈᓂᙶᖅᑐᓂ ᐱᖅᑯᓯᖏᓐᓂ ᐃᓕᓐᓂᐊᕈᑎᖏᓐᓂ ᐊᔾᔨᒋᙱᒻᒪᒍ, ᐃᓄᐃᓪᓕ ᐃᓕᖅᑯᓯᖏᑦ, ᐃᓅᓯᖏᑦ ᐊᔾᔨᒋᙱᒻᒪᑕ ᖃᓪᓗᓈᑦ ᐃᓅᓯᖏᓐᓂ, ᑕᐃᒪᓐᓇ ᑕᕝᕙ ᐃᓕᓐᓂᐊᖅᑎᑦᑎᒃᑲᓐᓂᕆᐊᖃᓚᐅᖅᐳᖓ. ᐊᓕᐊᓇᐃ, ᖁᔭᓐᓇᒦᒃ. ᑐᑭᓯᓇᑦᑎᐊᖅᑐᖅ ᐅᕙᑦᑎᓐᓄᓗᒃᑖᖅ ᐃᓅᓂᕆᔭᑦᑎᒍᑦ ᒥᑦᓱᒃᖢᒍ. ᐊᑏ 5 minutes-ᑐᐃᓐᓇᐅᓕᕐᒪᑦ ᐱᕕᑭᑦᑐᑯᓘᔪᒍᑦ. ᑕᐃᒪ Richard ᐅᓂᒃᑳᕈᓐᓇᕋᕕᑦ, Jamie ᑭᖑᓪᓕᐅᓂᐊᕋᕕᑦ ᐅᓂᒃᑳᕐᓗᑎᑦ. ᐊᐃᑦᑖᖑᒐᓗᐊᖅ ᐅᓂᒃᑳᑦᑎᐊᕐᓂᐊᖅᐳᑎᑦ. ᐊᑏ Richard ᓇᐃᑦᑐᒥᑦ. ᐄ, ᐃᓕᖕᓂᒃ ᐅᔾᔨᕆᒋᐊᖃᖅᐳᑎᑦ ᓇᓕᐊᖕᓂᒃ ᐃᓕᓐᓂᐊᕐᒪᖔᖅᐱᑦ ᐃᓕᓐᓂᐊᕈᑎᒋᔭᕐᓂᒃ. ᐅᕙᓐᓂᑦᑕᐅᖅ ᐋᖅᑭᒃᓱᐃᔭᕆᐊᖃᓚᐅᕋᒪ ᑭᓇᐅᓂᕋᓂ ᓇᓕᐊᖕᓂᓪᓗ ᐃᓕᑦᑎᔪᒪᓂᕋᓂ Newfoundland ᐃᓕᓐᓂᐊᕈᑎᓕᐅᕈᑎᖏᓐᓂ ᑕᐃᑲᓂ ᐊᕐᕌᒍᓂ 60s-ᓂ 70s-ᓂ ᐃᓕᓐᓂᐊᕈᑎᖏᓐᓂ ᐱᓚᐅᖅᓯᒪᔪᒍᑦ, ᐃᓕᓐᓂᐊᕈᑎᓕᐊᖏᓐᓂ ᐃᓄᐃᑦ ᐱᑕᖃᔮᓚᐅᙱᒻᒪᑦ. ᓇᓂᓯᒋᐊᖃᓚᐅᖅᐳᖓ ᕿᓂᕐᓗᖓᓗ ᐅᕙᓐᓂᙶᖅᑐᒥᑦ ᐃᓄᖁᑎᒋᔭᒃᑲᓂᓪᓗ, ᐃᓕᓐᓂᐊᕐᓂᕆᔭᒃᑲ ᒥᒃᓵᓄᑦ ᐅᑯᐊ ᐅᔾᔨᕆᓗᐊᓚᐅᖅᑐᕋ ᓲᕐᓗ Susan Moody ᖃᓪᓗᓈᑎᑐᑦ ᑎᑎᕋᖅᑎᐅᓪᓗᓂ, ᑕᐃᔅᓱᒪᓂ 19th century-ᒥ ᑲᓇᑕ ᐱᒋᐊᕐᓂᐊᓕᓵᖅᑎᓪᓗᒍ, ᓇᐹᖅᑐᓕᖕᒥᐅᑕᐅᓪᓗᓂ ᐃᓅᓯᕆᓂᕋᓚᐅᖅᑕᖏᑦ, ᑖᓐᓇ ᓯᕗᓕᑦᑕ Lydia Campbell-ᖑᓚᐅᖅᓯᒪᔪᖅ ᑎᑎᕋᓚᐅᖅᓯᒪᖕᒪᑦ ᐅᖃᓕᒫᒐᕐᓂᒃ Labrador ᐃᓅᓯᖏᓐᓂ ᑕᐃᔅᓱᒪᓂ 19th century-ᖏᓐᓂ ᐱᒋᐊᓚᐅᖅᓯᒪᔪᖅ ᖃᓄᖅ ᑕᐅᕙᓂ ᓄᓇᐃᓐᓇᕐᒥᑦ ᐃᓄᖕᒥᑦ ᐅᓂᒃᑳᖅᑕᐅᓯᒪᓪᓗᓂ ᐃᓅᓯᕆᔭᖓᓂ ᓄᓇᓕᐊᓂᑦ ᐅᓂᒃᑳᖅᓯᒪᔪᖅ ᑖᒃᑯᐊ ᐃᓄᖁᑎᒋᔭᖏᑦ ᓄᓇᒥᐅᑕᐅᓪᓗᑎᒡᓗ ᑖᓐᓇ ᑕᕝᕙ ᑕᑯᓚᐅᖅᓯᒪᔪᖓ. ᓇᓂᓯᖃᑦᑕᓚᐅᖅᐳᖓ ᐅᕙᓐᓂᒃ ᑕᑯᕙᓪᓕᐊᓪᓗᖓ, ᐃᓕᑦᑎᕙᓪᓕᐊᓪᓗᖓᓗ, ᓴᖅᑭᑦᑎᕙᓪᓕᐊᖃᑦᑕᕆᐊᖃᓚᐅᕋᑦᑕ ᓈᒻᒪᒋᔭᑦᑎᓐᓄᑦ ᐃᑲᔪᖅᑎᒋᓂᐊᖅᑕᑦᑎᓐᓂᓗ ᓇᓂᓯᓗᑕ ᐃᒪᓐᓇ ᓯᓚᑦᑐᖅᓴᕐᕕᒡᔪᐊᕐᓂᕐᒥ Carleton-ᒥ ᐃᓕᓐᓂᐊᕐᓂᖃᓚᐅᖅᐳᖓ ᐊᒻᒪ ᒪᒋᐅ ᓯᓚᑦᑐᖅᓴᕐᕕᒡᔪᐊᖓᓂ ᐃᓕᓐᓂᐊᖅᑎᑦᑎᒋᐊᖃᓲᖑᖕᒥᒐᑦᑕ ᖃᐅᔨᑎᑦᑎᕙᓪᓗᑕᓗ ᐃᑲᔪᖅᑎᒋᓂᐊᖅᑕᑦᑎᓐᓂᓗ ᓇᓂᓯᓗᑕ. ᐊᓕᐊᓇᕌᓗᒃ, ᐊᓕᐊᓇᐃ. ᑖᓐᓇ ᐅᖃᓪᓚᒃᑎᓪᓗᑕ ᓂᓪᓕᑲᑕᒃᑲᕕᑦ ᐊᒃᓱᐊᓗᒃ ᑐᓴᕈᒥᓇᖅᑐᓂ, ᐊᑏ Jamie. ᐃᓕᖕᓄᑦ ᑖᓐᓇ ᑐᕌᕆᕚ? ᐃᓄᐃᑦ ᐃᓚᓕᐅᑎᓪᓗᒋᑦ ᐃᓅᓃᓪᓗ ᐃᓚᐅᑎᓪᓗᒍ ᖃᓄᖅ ᐱᓕᕆᓯᒪᕕᑦ? ᐄ. ᑭᓯᐊᓂ ᓯᕗᓪᓕᕐᒥ, ᓄᓇᕗᒻᒥ ᒪᓕᒐᓕᕆᓂᕐᒥ ᐃᓕᓐᓂᐊᖅᑎᑦᑎᔨᓂᒃ ᑎᑭᑕᐅᓲᖑᒐᑦᑕ. ᓯᓚᑦᑐᖅᓴᕐᕕᓃᑦ ᖃᓪᓗᓈᓂ Saskatchewan-ᒥᓪᓗ ᑎᑭᖃᑦᑕᕐᒪᑕ. ᐊᓯᖏᓐᓂᓪᓗ ᓯᓚᑦᑐᖅᓴᕐᕕᒻᒥ ᐃᓕᓴᐃᔭᖅᑐᖃᑦᑕᕐᒪᑕ ᖃᓪᓗᓈᓂᑦ. ᐊᑕᐅᓯᖅ ᒪᕐᕉᓪᓗ ᐅᖃᖅᓯᒪᖕᒪᑕ ᓄᓇᕗᒻᒧᑦ ᑐᕌᖓᔪᓂᒃ, ᓄᓇᕗᒻᒧᑦ ᒪᓕᒐᓕᕆᓂᕐᒧᑦ ᐃᖅᑲᖅᑐᐃᕕᒻᒥᓘᓐᓃᑦ, ᐱᕋᔭᖕᓂᕐᒥᓪᓘᓐᓃᑦ, ᐊᑐᕐᓗᑎᒃ ᕿᒥᕐᕈᐊᕆᐊᖃᖅᑐᒍᑦ ᐅᕙᑦᑎᓐᓂᙶᖅᑐᓂᒃ. ᓄᓇᖃᖅᑳᖅᑐᑐᖃᐅᓪᓗᑕ, ᐃᓄᖕᓄᓪᓘᓐᓃᑦ ᑐᕌᖅᓯᒪᔪᑦ, ᐃᓱᒪᒋᔭᐅᓯᒪᕙᒌᕐᒪᑕ ᖁᕕᐊᓇᖅᐳᖅ, ᐃᓄᐃᑦ ᐃᓱᒪᖏᑦ ᐃᓅᓯᖏᓪᓗ ᐃᓚᐅᕙᒋᕈᓐᓇᖅᐳᓪᓕ ᐱᓕᕆᐊᑦᑎᓐᓂ ᓄᓇᕗᒻᒦᒃᑲᑦᑕ. ᐊᒻᒪᓗ ᓄᓇᖃᖅᑳᖅᑐᑐᖃᐃᑦ ᖃᓄᖅ ᐊᒃᑐᖅᑕᐅᓂᖏᑦ ᐅᖃᐅᓯᕆᑦᑎᐊᕈᓐᓇᕋᑦᑎᒍ ᕿᒥᕐᕈᐊᕐᓗᑎᒍ. ᐊᐱᕆᙱᓪᓗ ᐃᓕᓐᓂᐊᖅᓯᒪᔭᕋ ᑭᓯᐊᓂ ᐳᐃᔪᕋᒃᑯ ᐱᖅᑯᓯᖅ, ᑭᓇᐅᓂᕐᓂᖅ, ᑎᒥᒧᑦ ᐊᔫᓕᐅᑎᖃᖅᑐᖅ ᐃᒥᐊᓗᒻᒥ ᐊᖓᔭᕐᓂᖅᑐᓂᒃ ᑎᒍᔭᐅᕙᒃᑐᓄᓪᓗ ᖃᓄᖅ ᐱᔾᔪᑎᖃᕆᐊᖏᓐᓂᒃ ᕿᒥᕐᕈᐊᖅᓯᒪᕗᖓ. ᐃᒪᓐᓇ ᐱᕕᖃᖅᑎᑕᐅᒐᑦᑕ ᓂᓪᓕᕈᒪᔭᑦᑎᓐᓂᒃ. ᐊᓂᑦᑎᔪᓐᓇᖅᖢᑕᓗ ᓯᓚᑦᑎᓐᓄᑦ ᐃᓱᒪᑦᑎᓐᓂᒃ ᑕᐅᑐᒃᑕᑦᑎᓐᓂᒃ. ᐄ, ᖃᓪᓗᓈᑦ ᓄᓇᖓᓂ ᓯᓚᑦᑐᖅᓴᕐᕕᖕᒥ ᐃᓅᓂᖅ ᐃᓚᐅᑎᓐᓇᓱᒡᓗᒍ ᐱᓕᕆᐊᕐᓄᑦ ᑎᑎᕋᖃᖃᖅᑕᓐᓄᓪᓗᓂ ᐃᓱᒫᓗᒋᔭᐅᙱᒻᒪᑕ ᐅᑭᐅᖅᑕᖅᑐᕐᒥᐅᑕᑐᐃᓐᓇᕐᒧᑦ ᑕᐅᑐᒃᑕᐅᒐᑦᑕ. ᑭᓯᐊᓂ ᐃᓕᓐᓂᐊᖅᑎᑦᑎᓐᓇᖔᓲᖑᒐᑦᑕᓕ ᐃᓅᓂᕐᒥᒃ ᐃᓛᓐᓂ ᑕᖃᓇᓲᖅ. ᐊᒻᒪᓗ ᓇᑭᙶᕐᓂᑦᑎᓐᓂ ᓇᓗᓇᐃᔭᕋᓱᒋᐊᖃᐃᓐᓇᓲᖑᒐᑦᑕ ᐊᓯᐊᓂᙶᕋᑦᑕ ᓄᓇᒥᑦ ᑕᖃᓇᓲᖅ. ᐃᒪᓐᓇ ᐅᑭᐅᖅᑕᖅᑐᕐᒥᓕ ᐃᒪᐃᓕᐅᓲᖑᒐᑦᑕ ᐃᒪᓐᓇᐃᓕᐅᖏᓐᓇᕆᐊᖃᖅᑰᖏᓐᓇᒪ. ᑖᓐᓇ ᓴᙱᔪᐊᓘᓇ ᓄᖅᑲᐅᑕᐅᙱᑦᑐᖅ ᑭᓯᐊᓂ ᐅᖃᐅᓯᒃᓴᑐᐊᕆᒐᒃᑯ. ᐄ, ᐊᒃᓱᐊᓗ. ᐄ, ᐊᔾᔨᒌᒃᑐᓂᒃ ᐊᑐᖅᓯᒪᔪᒍᑦ ᖃᐅᔨᕗᖓ. ᓄᖅᑲᓕᕐᓗᑕ ᐅᖃᕈᒪᕗᖓ. ᑐᓵᔭᖅᑐᖅᓯᒪᔪᑦ ᓂᓪᓕᕈᒪᒃᐸᑕ ᐊᐱᕆᔪᒪᒃᐸᑕ ᐊᑏ. ᓂᓪᓕᕈᒃᓴᓂᖅ, ᓂᐱᖕᓂᒃ ᐊᑐᕐᓂᖅ, ᐊᑐᕆᐊᖃᓲᖅ. ᑭᙴᒪᔭᑎᑦ ᐃᑭᔪᖅᑕᐅᔪᒪᔭᑎᑦ ᓴᖅᑭᓪᓗᒋᑦ. ᐊᒃᓱᕉᑎᑎᓪᓗ. ᖁᔭᓐᓇᒦᖑᓲᕕᑦᓯ. ᐅᓇ ᐊᑕᐅᓯᖅ ᐃᓅᓯᖅ ᐊᓯᔾᔨᓐᓇᐅᔭᕐᒪ. ᓄᖅᑲᕆᐊᖃᙱᑉᐳᒍᑦ. ᓱᓇᑐᐃᓐᓇᕐᒥᒃ ᐱᔪᒪᔭᕐᓂᒃ ᐱᒋᐊᕈᓐᓇᖅᐳᑎᑦ ᑕᐅᑐᙳᐊᖅᑕᕐᓂᒃ. ᑖᒃᑯᓂᖓ ᐅᖃᓪᓚᒃᑐᓂᒃ ᑕᐅᑐᒃᑯᓯ. ᖃᐅᔨᕗᓯ ᓯᓚᑦᑐᖅᓴᕐᕕᖕᒧᑦ ᐅᐸᖕᓂᖅ ᐊᓯᔾᔨᕈᓐᓇᖅᐳᖅ ᐃᓅᓰᑦ ᑕᐅᑐᒡᓗᒍ. ᐃᖅᑲᓇᐃᔭᕈᒪᓃᓪᓗ ᐅᕙᓂ ᑕᐅᑐᒡᓗᒋᑦ. ᐊᒻᒪᓗ ᐃᑲᔪᖅᑎᑕᖃᕌᖓᑦ ᑕᕝᕙᓂ ᓯᓚᑦᑐᖅᓴᕐᒥ ᐊᑏ ᐊᑐᕐᓗᒋᑦ. ᐃᓕᓴᐃᔨᒥᒃ ᐃᑲᔪᖅᑎᒥᒃ ᑐᑭᓯᔪᓐᓇᐃᓪᓕᒍᕕᑦ ᐃᑲᔪᖅᑕᐅᕕᖃᕐᒥᖕᒪᑦ ᐃᓕᓐᓂᐊᖅᑐᓪᓗ ᑲᑎᕝᕕᖃᕐᒪᑕ. ᐄ, ᐅᕙᓐᓂᒡᓕᑦᑕᐅᖅ ᐃᓕᓴᐃᔨᓐᓂᒃ ᐅᐸᓚᐅᕋᒪ ᑕᒪᐃᕈᑦ. ᐅᕝᕙᐅᕗᖓ ᐃᓅᕗᖓ. ᐃᓕᓐᓂᐊᕐᕕᖕᒥ ᑭᓇᐅᓂᕐᓂᒃ, ᐃᓕᓴᐃᔨᓄᑦ ᑭᓇᐅᓂᕐᓂᒃ ᓇᓗᓇᐃᕌᖓᕕᑦ ᖁᕕᐊᒋᔭᐅᑐᐃᓐᓇᖅᑐᖅ. ᐊᒻᒪᓗ ᐃᒪᐃᑦᑐᒪᙱᓐᓇ. ᐃᓄᖕᓄᑦ ᐅᐸᐃᓐᓇᕈᒪᓲᙱᓐᓇᑦᑕ. ᐅᐸᒋᐊᖃᓲᖑᒐᑦᑕ, ᐸᒡᕕᒋᓗᒍ ᐃᓱᒪᙱᓪᓗᒍ ᐃᑲᔪᖅᑕᐅᒋᐊᖃᕋᕕᑦ, ᐊᑏ ᐅᐸᖃᑦᑕᒃᑭᑦ, ᖃᐅᔨᒋᐊᕐᕕᒋᖃᑦᑕᒃᑭᑦ. ᑖᒃᑯᐊᓗ ᐃᓕᓐᓂᐊᕆᐊᖅᓯᒪᔪᑦ ᓯᓚᑦᑐᖅᓴᕐᕕᖕᒥ ᑕᐃᒪᑐᖅ ᖁᔭᓐᓇᒦᒃ ᐅᖃᑦᑎᐊᖅᑐᐊᓘᒐᔅᓯ ᑐᓴᕐᓂᖅᑐᓂᒃ ᐊᒻᒪᓗ ᖁᔭᓐᓇᒦᒃ ᐃᓚᐅᒐᔅᓯ. ᐅᓪᓗᖃᑦᑎᐊᕆᑦᓯ. ᐃᓛ ᓯᒍᓪᓗ ᑕᐅᑐᒃᓯᒍ ᐊᑏ ᓂᓪᓕᐊᒋᑦᓯ. ᐅᓪᓗᖃᑦᑎᐊᕆᔅᓴ.